ꓙꓳ ꓟꓲ ꓠꓯ ꓘꓴ ꓙꓳ ꓚꓵ ꓔ ꓟ ꓔꓯ ꓝꓲ ꓓꓴ꓿ ꓕꓲ ꓘꓪ ꓙꓳ ꓕꓲ ꓢ ꓡꓲ ꓪꓽ ꓟꓴ ꓕꓲ ꓟ ꓠꓬꓲ ꓟ ꓢ ꓡꓲ ꓮ ꓕꓯ ꓚꓳ ꓕꓲ ꓟ ꓟ ꓔꓯ ꓠꓬꓲ ꓥꓪ ꓬꓳ ꓠꓬꓲ ꓪꓴꓸ ꓡꓰ ꓢꓳ ꓪꓴꓸ ꓫꓵ ꓟꓴ ꓕꓲ ꓠꓬꓲ ꓢ ꓡꓲ ꓝꓲ ꓓꓴ ꓟ ꓠꓲ ꓕꓲ ꓕꓲ ꓟ ꓟ ꓥꓳ꓿ ꓮ ꓕꓯ ꓮ ꓡꓲ ꓫꓵ ꓙ ꓕꓲ ꓟ ꓔꓯ ꓐꓯ ꓖꓶ ꓬꓲ ꓪꓽ ꓠꓬꓲ ꓪꓴꓸ ꓡꓰ ꓮ ꓡꓲ ꓜꓱꓽ ꓠ ꓔ ꓥ ꓐꓯ ꓠꓴ ꓠꓲ ꓬꓲ ꓜꓱꓽ ꓠ ꓟ ꓮ ꓡꓲ ꓢꓲ ꓜꓱꓽ ꓥ ꓐꓯ ꓠꓴ ꓕꓲ ꓗꓪ ꓮꓽ ꓙꓵ ꓔꓲ ꓐꓳ ꓗꓪ ꓕꓲ ꓟ ꓠꓬꓲ ꓣꓱꓽ ꓕꓽ ꓮ ꓡꓲ ꓕꓲ ꓟ ꓠꓬ ꓒꓴ ꓐꓯ ꓠꓴ ꓕꓲ ꓠꓬꓲ ꓟ ꓒꓴ ꓮ ꓕꓽ ꓑꓲ ꓠꓴ ꓕꓲ ꓡꓰ ꓑꓲ ꓳ ꓐꓯ ꓞꓲ ꓮ ꓕꓽ ꓠꓲ ꓕꓲ ꓡꓰ ꓕꓲ ꓟ ꓢꓲ ꓢ ꓟ ꓒꓴ ꓮ ꓕꓽ ꓠꓬꓲ ꓡꓲ ꓥꓪ ꓟ ꓑꓲ ꓒꓴ ꓳ ꓐꓯ ꓣꓳ ꓠꓲ ꓞꓲ ꓠꓬꓲ ꓕꓽ ꓫꓬꓹ ꓟꓽ ꓫꓬꓹ ꓞꓹ ꓠꓬꓲ ꓠꓴ ꓟ ꓠꓲ ꓠꓬꓲ ꓡꓲ ꓒꓴ ꓕꓲ ꓢ ꓥꓪ ꓟꓽ ꓑꓲ ꓦ ꓳ ꓡꓰ ꓬꓲ ꓕꓱ ꓕꓲ ꓠꓬꓲ ꓠꓯꓸ ꓫꓵ ꓥꓳ ꓕꓱ ꓕꓱ ꓡꓰ ꓠꓯꓸ ꓡꓳꓹ ꓫꓵ ꓕꓱ ꓟ ꓡꓯꓽ ꓘꓳ ꓫꓵ ꓕꓲ ꓞꓲ ꓗꓳ ꓠ ꓔ ꓥ ꓐꓯ ꓠꓴ ꓕꓱ ꓫꓵ ꓫꓵ ꓕꓲ ꓕꓽ ꓠꓲ ꓓꓻ ꓣꓳ ꓫꓵ ꓥꓳ ꓪ ꓞꓲ ꓓꓳ ꓫꓵ ꓥꓳ ꓐꓯ ꓠꓴ ꓠꓯꓸ